ꓮꓽ ꓙꓵ ꓢꓴ ꓔꓯ ꓧꓪꓸ ꓧꓪ꓿ ꓠꓬꓲꓸ ꓠꓬꓲ ꓟꓲꓸ ꓓꓳꓽ ꓙꓳ ꓢꓴ ꓐꓴ ꓚ ꓟꓲꓽ ꓚꓱꓹ ꓗꓪ ꓐꓰ ꓲ-ꓙꓲ ꓗꓴꓷꓼ ꓗꓪ ꓟꓶꓽ ꓛꓲ ꓟ ꓕꓲ ꓣꓳ ꓠꓬ ꓜꓽ ꓑꓸ ꓜꓽ ꓡꓰ ꓐꓰ 43 ꓘꓳꓼ ꓢꓯꓸ ꓔꓬ ꓗꓷ ꓢꓴ ꓟꓶꓽ ꓛꓲ ꓟ ꓕꓲ ꓣꓳ ꓚꓱꓹ ꓔꓯ ꓚ ꓟꓸ ꓖꓶ ꓓꓴ ꓥꓳ꓿ ꓲ-ꓙꓲ ꓗꓴꓷꓼ ꓗꓪ ꓐꓰ ꓟꓶꓽ ꓛꓲ ꓟ ꓕꓲ ꓣꓳ ꓠꓬ ꓜꓽ ꓑꓸ ꓜꓽ ꓡꓰ ꓐꓰ ꓢꓯꓸ ꓔꓬ ꓗꓷ ꓟ ꓠꓬ 43 ꓘꓳꓼ ꓙꓳ ꓡꓰ ꓟ ꓟꓲꓽ ꓥ ꓡꓳ꓿ ꓬꓲ ꓠꓬ ꓮ ꓡꓲ ꓐꓰ ꓞꓳ ꓣꓳ ꓢꓯꓸ ꓔꓬ ꓗꓷ ꓟ ꓔꓯ ꓘꓶꓻ ꓛꓲ ꓓꓴꓽ ꓙꓽ ꓟꓶ ꓓꓴ ꓙꓳ ꓟ ꓟꓲꓽ ꓥ ꓡꓳ꓿ ꓕꓱ ꓟꓶꓽ ꓛꓲ ꓟ ꓠꓬ ꓜꓽ ꓑꓸ ꓜꓽ ꓐꓯ ꓞꓲ ꓔꓯ ꓖꓪꓽ ꓔ ꓢꓲ ꓠꓬꓲ ꓫꓸ ꓕꓱ ꓟ ꓢꓯꓼ ꓥ ꓟꓲ ꓜꓽ ꓑꓸ ꓜꓽ ꓡꓰ ꓐꓰ ꓫꓸ ꓕꓱ ꓢꓴ ꓥ ꓡꓳ꓿ ꓟꓲꓽ ꓬꓰ ꓟ ꓚꓱꓹ ꓗꓪ ꓥ ꓟꓲ ꓜꓽ ꓑꓸ ꓜꓽ ꓟꓲꓽ ꓔꓯ ꓬꓰ ꓢꓴ ꓕꓲ ꓣꓳ ꓟꓲꓽ ꓥ ꓡꓳ꓿ ꓬꓲ ꓟꓲ ꓠꓬ ꓢꓲ-ꓢ ꓟꓲ ꓔ ꓢꓴ ꓟꓲꓽ ꓥ ꓡꓳ꓿ ꓬꓲ ꓠꓬ ꓲ-ꓙꓲ ꓗꓴꓷꓼ ꓡꓳ ꓢ ꓡꓳ ꓒꓰ ꓗꓪ ꓔꓬ ꓢꓴ ꓕꓲ ꓣꓳ ꓟꓲꓽ ꓥ ꓡꓳ꓿ ꓢꓲ-ꓢ ꓠꓬ ꓬꓲ ꓞꓲꓼ 67 ꓘꓳꓼ ꓙꓳ ꓢꓴ ꓟꓶꓽ ꓛꓲ ꓟ ꓕꓲ ꓣꓳ ꓟꓲꓽ ꓥ ꓡꓳ꓿ ꓬꓲ ꓠꓬ ꓗꓳꓸ ꓗꓷ ꓟ 46 ꓘꓳꓼ ꓕꓯ ꓮꓽ ꓘꓶꓸ ꓛꓲ ꓡꓳꓸ ꓐꓲ ꓟ ꓜꓽ ꓟꓶ ꓡꓯꓸ ꓕꓲ ꓣꓳ ꓟꓲꓽ ꓥ ꓡꓳ꓿ ꓬꓲ ꓠꓬ ꓦꓲ ꓞꓲ ꓑ ꓔꓬ ꓢꓴ ꓕꓲ ꓣꓳ ꓥ ꓢꓲ ꓬꓲ ꓠꓬꓲꓽ ꓫꓵꓸ ꓠꓯꓸꓼ ꓗꓪ ꓮꓸ ꓟꓲꓽ ꓜꓽ ꓟꓶ ꓕꓲ ꓣꓳ ꓟꓲꓽ ꓔꓬ ꓟ ꓟꓲꓽ ꓥ ꓡꓳ꓿ ꓟꓽ ꓟꓶ ꓫꓸ ꓟ ꓙꓵꓹ ꓕꓯ ꓢꓲ-ꓢ ꓬꓲ ꓢꓲ ꓒꓽ ꓠꓬ ꓟꓲ ꓠꓯ ꓗꓪ ꓐꓰ ꓧꓪꓽ ꓗꓳ ꓓꓰꓽ ꓡꓳꓹ ꓬꓰ ꓟ ꓟꓲꓽ ꓥ ꓡꓳ꓿ ꓖꓳ ꓡꓱ ꓥ ꓟ ꓪꓴꓸ ꓠꓬꓲ ꓬꓲ ꓢꓯꓸ ꓔꓬ ꓠꓹ ꓟ ꓐꓱ ꓟꓲꓽ ꓔꓯ ꓮꓽ ꓘꓶꓸ ꓛꓲ ꓢꓯꓸ ꓕꓴ ꓢꓲ ꓠꓬꓲ ꓜꓽ ꓑꓸ ꓜꓽ ꓕꓲ ꓣꓳ ꓐꓯ ꓞꓲꓼ ꓖꓪꓽ ꓢꓲ ꓠꓬꓲ ꓟꓲꓽ ꓔꓯ ꓬꓰ ꓟ ꓟꓲꓽ ꓥ ꓡꓳ꓿ ꓬꓲ ꓡꓰ ꓐꓯ ꓔ ꓟ ꓠꓬ ꓥꓪ ꓠꓬ ꓟꓲꓽ ꓮꓽ ꓟꓬꓹ ꓫꓵꓽ ꓔꓯ ꓬꓰ ꓗꓷ ꓟ ꓟꓲꓽ ꓥ ꓡꓳ꓿ ꓲ-ꓙꓲ ꓗꓴꓷꓼ ꓗꓪ ꓠꓬ ꓜꓽ ꓟꓶ ꓜꓽ ꓐꓴ ꓔꓯ ꓟꓲꓽ ꓬꓰ ꓟ ꓙꓵꓹ ꓕꓯ ꓟꓲꓽ ꓟꓽ ꓖꓶ ꓡ ꓟ ꓪꓴꓸ ꓠꓬꓲ ꓜꓽ ꓑꓸ ꓜꓽ ꓐꓯ ꓞꓲꓼ ꓔꓯ ꓖꓪꓽ ꓔ ꓢꓲ ꓠꓬꓲ ꓟꓲꓽ ꓖꓶ ꓟ ꓟꓲꓽ ꓥ ꓡꓳ꓿ ꓖꓳ ꓡꓱ ꓥ ꓟ ꓪꓴꓸ ꓠꓬꓲ ꓥꓪ ꓠꓬ ꓜꓽ ꓑꓸ ꓜꓽ ꓡꓰ ꓐꓰ ꓢꓯꓸ ꓔꓬ ꓠꓹ ꓟ ꓜꓽ ꓑꓸ ꓜꓽ ꓡꓰ ꓐꓰ ꓫꓸ ꓕꓱ ꓠꓹ ꓟ ꓐꓱ ꓒꓬꓱꓼ ꓡ ꓟ ꓟꓲꓽ ꓥ ꓡꓳ ꓐꓰ ꓐꓯ ꓔ ꓟ ꓟꓲꓽ ꓥ ꓡꓳ꓿ ꓮ ꓟꓶ ꓙꓲ ꓗꓪ ꓛꓲ ꓞꓳ ꓣꓳ ꓢꓯꓸ ꓔꓬ ꓪ ꓟ ꓪꓴꓸ ꓠꓬꓲ ꓪꓴ-ꓢ ꓔꓯ ꓮꓽ ꓘꓶꓸ ꓛꓲ ꓫꓸ ꓟꓳ ꓐꓰ ꓐꓯ ꓔ ꓟ ꓟꓲꓽ ꓥ ꓡꓳ꓿ ꓲ-ꓙꓲ ꓗꓴꓷꓼ ꓗꓪ ꓜꓽ ꓟꓶ ꓜꓽ ꓐꓴ ꓠꓬ ꓦꓲ ꓗꓪ ꓔꓬ ꓢꓲ ꓠꓬꓲ ꓦꓲ ꓢꓲ ꓒꓽ ꓔꓯ ꓬꓰ ꓙ ꓝꓮꓲ ꓜꓽ ꓠꓱ ꓜꓽ ꓡꓳꓸ ꓠꓹ ꓟ ꓐꓱ ꓶ ꓡꓰ ꓙꓵꓽ ꓪ ꓙꓳ ꓢꓲ ꓠꓬꓲ ꓬꓲ ꓐꓽ ꓢꓲ ꓗꓪ ꓟꓲꓽ ꓬꓰ ꓠꓹ ꓟ ꓐꓱ ꓶ ꓙꓵꓽ ꓪ ꓟꓽ ꓖꓶ ꓟ ꓗꓴꓷꓼ ꓕꓲ ꓗꓴꓷꓼ ꓟꓲꓽ ꓥ ꓡꓳ꓿ ꓦꓲ ꓢꓲ ꓟ ꓐꓴ ꓠꓬ ꓜꓽ ꓠꓱ ꓜꓽ ꓐꓴ ꓔꓯ ꓡꓳꓸ ꓠꓹ ꓟ ꓐꓰ ꓬꓲ ꓐꓽ ꓢꓲ ꓗꓪ ꓟꓲꓽ ꓬꓰ ꓟꓽ ꓓ ꓟ ꓟꓲꓽ ꓥ ꓡꓳ꓿ ꓖꓳ ꓡꓱ ꓥ ꓟ ꓪꓴꓸ ꓠꓬꓲ ꓢꓲ-ꓢ ꓠꓬ ꓬꓲ ꓦꓲ ꓢꓲ ꓒꓽ ꓟꓽ ꓔꓬ ꓗꓷ ꓗꓸ ꓠꓯ ꓞꓳ ꓣꓳ ꓢꓯꓸ ꓔꓬ ꓠꓹ ꓟ ꓐꓱ ꓶ ꓬꓲꓻ ꓙ ꓔꓳꓹ ꓙ ꓠꓹ ꓟ ꓐꓱ ꓶ ꓦꓲ ꓘꓴꓽ ꓢꓴ ꓝꓮꓲ ꓫꓵꓻ ꓤ ꓪꓴꓻ ꓤ ꓔꓯ ꓟꓽ ꓓꓰꓽ ꓐꓰ ꓐꓯ ꓔ ꓟ ꓟꓲꓽ ꓥ ꓡꓳ꓿ ꓬꓲ ꓡꓲꓽ ꓒꓴ ꓫꓵ ꓔꓯ ꓬꓲ ꓡꓯꓼ ꓒꓯꓹ ꓡꓰ ꓧꓪ ꓟ ꓟꓲꓽ ꓥ ꓡꓳ꓿ ꓝꓮꓲ ꓬꓲ ꓠꓬ ꓬꓲ ꓪꓽ ꓕꓲ ꓦꓲ ꓜꓽ ꓓꓳ ꓓꓳ ꓓꓴ ꓐꓱ ꓶ ꓟꓲꓽ ꓮꓽ ꓘꓶꓸ ꓛꓲ ꓢꓯꓼ ꓕꓴ ꓢꓲ ꓠꓬꓲ ꓟꓲꓽ ꓬꓰ ꓗꓷ ꓟ ꓟꓲꓽ ꓥ ꓡꓳ꓿ ꓬꓲ ꓪꓽ ꓕꓲ ꓦꓲ ꓢꓴ ꓮꓽ ꓙꓵ ꓔꓯ ꓢ ꓢ ꓡꓰ ꓞꓳ ꓣꓳ ꓢꓯꓸ ꓔꓬ ꓟꓶ ꓠꓹ ꓟ ꓐꓱ ꓶ ꓢꓲ-ꓢ ꓠꓬ ꓮꓽ ꓘꓶꓸ ꓛꓲ ꓢꓯꓼ ꓕꓴ ꓗꓷꓳ꓿ ꓕꓲ ꓠꓬꓲ ꓙꓳˍ ꓕꓯ ꓢꓲ-ꓢ ꓠꓬ ꓬꓲ ꓓꓴꓽ ꓙꓽ ꓛꓲ ꓡ ꓗꓷꓳ꓿ ꓬꓲ ꓠꓬ ꓬꓲ ꓔꓯ ꓠꓲꓹ ꓠꓴ ꓢꓴ ꓟꓽ ꓧꓪ ꓟꓳ ꓠꓬ ꓝꓮꓲ ꓢꓯꓸ ꓔꓬ ꓟ ꓕꓯ ꓜꓶꓻ ꓡꓱꓸꓼ ꓗꓪ ꓜꓽ ꓑꓸ ꓜꓽ ꓡꓰ ꓐꓰ ꓢꓯꓸ ꓔꓬ ꓠꓹ ꓟ ꓐꓱ ꓶ ꓓꓴꓽ ꓙꓽ ꓗꓷꓳ꓿ ꓖꓳ ꓡꓱ ꓥ ꓟ ꓪꓴꓸ ꓠꓬꓲ ꓬꓲ ꓠꓬ ꓜꓽ ꓑꓸ ꓜꓽ ꓕꓲ ꓣꓳˍ ꓡꓰ ꓐꓰ ꓢꓯꓸ ꓔꓬ ꓠꓹ ꓟ ꓐꓱ ꓶ ꓓꓴꓽ ꓙꓽ ꓗꓷꓳ꓿ ꓮꓸ ꓫꓵ ꓑꓶꓸ ꓓꓴ ꓥ ꓐꓯ ꓠꓬ ꓲ-ꓙꓲ ꓗꓴꓷꓼ ꓗꓪ ꓜꓽ ꓑꓸ ꓜꓽ ꓐꓴˍ ꓡꓰ ꓟꓲꓽ ꓪ ꓓꓻˍ ꓟ ꓪꓴꓸ ꓪꓴꓸ ꓠꓬꓲ ꓥ ꓡꓳ꓿ ꓬꓲ ꓠꓬ ꓬꓲ ꓪꓴꓸ ꓞꓱꓻ ꓔꓯ ꓞꓶꓽ ꓗꓷ ꓝꓮꓲ ꓬꓲ ꓫꓸ ꓕꓱ ꓢꓯꓼ ꓮꓽ ꓙꓵ ꓔꓯ ꓥ ꓟꓲ ꓜꓽ ꓑꓸ ꓜꓽ ꓡꓰ ꓐꓰ ꓫꓸ ꓕꓱ ꓗꓷ ꓟ ꓟꓲꓽ ꓥ ꓡꓳ꓿ ꓬꓲ ꓠꓬ ꓜꓽ ꓑꓸ ꓜꓽ ꓐꓯ ꓞꓶꓽ ꓔꓯ ꓖꓪꓽ ꓔ ꓢꓲ ꓠꓬꓲ ꓟꓲꓽ ꓬꓰ ꓗꓷ ꓟ ꓟꓲꓽ ꓥ ꓡꓳ꓿ ꓬꓲ ꓬꓰˍ ꓟ ꓟꓲꓽ ꓠꓬ ꓦꓲ ꓫꓬꓹ ꓔ ꓟ ꓛꓲ ꓠꓬꓲ ꓕꓴꓸ ꓔ ꓟ ꓠꓱꓸ ꓐꓯꓼ ꓜꓽ ꓑꓸ ꓜꓽ ꓟꓲꓽ ꓟꓬꓹ ꓔꓯ ꓥ ꓟꓲ ꓬꓰ ꓗꓷ ꓟ ꓟꓲꓽ ꓥ ꓡꓳ꓿ ꓬꓲ ꓔꓬ ꓟ ꓟꓴꓽ ꓗꓪ ꓕꓱ ꓡꓱ ꓫꓵꓽ ꓟꓲꓽ ꓔꓯ ꓠꓬ ꓜꓽ ꓑꓸ ꓜꓽ ꓐꓴ ꓡꓰ ꓬꓰˍ ꓟ ꓥ ꓡꓳ꓿ ꓬꓲ ꓠꓬ ꓟꓲꓽ ꓔꓯ ꓕꓲ ꓫꓵꓽ ꓡꓰ ꓕꓲ ꓫꓵꓽ ꓕꓲ ꓘꓳꓼ ꓡꓰ ꓕꓲ ꓘꓳꓼ ꓬꓰ ꓗꓷ ꓟ ꓠꓬ ꓮ ꓟꓶ ꓟꓽ ꓙꓲ ꓗꓪ ꓠꓬ 43 ꓘꓳꓼ ꓙꓳ ꓡꓰ ꓢꓲ ꓠꓬꓲ ꓪꓽ ꓒꓴꓽ ꓔꓯ ꓥ ꓟꓲ ꓠꓸ ꓔ ꓟ ꓟꓲꓽ ꓥ ꓡꓳ꓿ ꓕꓱ ꓟ ꓠꓬ ꓬꓲ ꓤ ꓟꓶ ꓔꓯ ꓤ ꓓꓴ ꓖꓶ ꓤ ꓠꓹ ꓟ ꓟꓲꓽ ꓥ ꓡꓳ꓿ ꓬꓲ ꓡꓰ ꓫꓸ ꓕꓱ ꓔ ꓟ ꓠꓬ ꓥꓪ ꓤ ꓟꓶ ꓠꓬ ꓞꓲꓼ ꓣꓳˍ ꓟ ꓙꓵꓹ ꓕꓯ ꓬꓲ ꓔꓯ ꓐꓹ ꓐ ꓐꓲ ꓘꓴ ꓗꓷ ꓟ ꓟꓲꓽ ꓥ ꓡꓳ ꓐꓰ ꓐꓯ ꓔ ꓡꓳ꓿ ꓮꓸ ꓫꓵ ꓑꓶꓸ ꓓꓴ ꓥ ꓐꓯ ꓠꓬ ꓬꓲ ꓤ ꓟꓶ ꓠꓬ ꓬꓲ ꓮꓸ ꓟꓲꓽ ꓠꓬ ꓬꓲ ꓔꓯ ꓟꓹ ꓟ ꓥ ꓟ ꓟꓽ ꓢꓷꓸˍ ꓟ ꓪꓴꓸ ꓠꓬꓲ ꓥ ꓡꓳ ꓐꓰ ꓐꓯ ꓔ ꓟ ꓟꓲꓽ ꓥ ꓡꓳ꓿ ꓬꓲ ꓥ ꓟꓲ ꓤ ꓑꓸ ꓤ ꓐꓯ ꓞꓶꓽ ꓔꓯ ꓖꓪꓽ ꓔ ꓟ ꓪꓴꓸ ꓠꓬꓲ ꓬꓲ ꓞꓳ ꓙꓳ ꓢꓯꓸ ꓔꓬ ꓟ ꓙꓵꓻ ꓮꓽ ꓙꓵ ꓗꓪ ꓙꓵꓻˍ ꓟ ꓐꓽ ꓕꓲ ꓣꓳ ꓒꓬꓱꓼ ꓠꓹ ꓟ ꓐꓱ ꓶ ꓮꓽ ꓘꓶꓸ ꓛꓲ ꓢꓯꓼ ꓕꓴ ꓗꓷꓳ ꓐꓰ ꓐꓯ ꓗꓷ ꓟ ꓟꓲꓽ ꓥ ꓡꓳ꓿ ꓠꓬꓲꓸ ꓠꓬꓲ ꓗꓪ ꓛꓲ ꓞꓳ ꓙꓳ ꓢꓯꓸ ꓔꓬ ꓪˍ ꓟ ꓪꓴꓸ ꓠꓬꓲ ꓪꓴ-ꓢ ꓔꓯ ꓥ ꓟꓲ ꓮꓽ ꓘꓶꓸ ꓛꓲ ꓫꓸ ꓟꓴ ꓐꓰ ꓐꓯ ꓗꓷ ꓟ ꓟꓲꓽ ꓥ ꓡꓳ꓿ ꓬꓲ ꓡꓰ ꓐꓯ ꓔ ꓟ ꓠꓬ ꓥꓪ ꓚꓲ ꓛꓬ ꓔꓯ ꓥ ꓟꓲ ꓮ ꓡꓲ ꓞꓳ ꓙꓳ ꓢꓯꓸ ꓔꓬ ꓠꓹ ꓟ ꓐꓱ ꓶ ꓮꓽ ꓘꓶꓸ ꓛꓲ ꓓꓴꓽ ꓙꓽ ꓢꓴ ꓮꓽ ꓠꓬꓲ ꓢꓲ ꓠꓬꓲ ꓞꓳ ꓙꓵꓻ ꓕꓲ ꓣꓳ ꓒꓬꓱꓼ ꓠꓹ ꓟ ꓐꓱ ꓶ ꓢꓯꓼ ꓕꓴ ꓢꓲ ꓠꓬꓲ ꓢꓯꓸ ꓔꓬ ꓟ ꓥ ꓡꓳ ꓐꓰ ꓐꓯ ꓔ ꓟ ꓟꓲꓽ ꓥ ꓡꓳ꓿ ꓢꓲ-ꓢ ꓠꓬ ꓤ ꓑꓸ ꓤ ꓕꓯꓽ ꓢꓲ ꓢꓯꓸ ꓙꓳ ꓢꓴ ꓟꓶꓽ ꓛꓲ ꓟ ꓕꓲ ꓣꓳˍ ꓟꓲꓽ ꓥ ꓡꓳ꓿ ꓕꓱ ꓟ ꓠꓬ ꓧꓪꓽ ꓗꓳ ꓓꓵꓽ ꓡꓰ ꓟꓽ ꓞꓲ ꓬꓲ ꓠꓬ ꓦ ꓕꓲ ꓒꓳꓹ ꓗꓪ ꓥ ꓟꓲ ꓮꓽ ꓟꓬꓹ ꓛꓲ ꓙꓵꓻ ꓠꓲꓹ ꓙꓳ ꓢꓴ ꓕꓲ ꓣꓳˍ ꓟꓲꓽ ꓥ ꓡꓳ꓿ ꓕꓱ ꓡꓱ ꓐꓰ ꓬꓲ ꓠꓬ ꓢꓲ ꓡꓲ ꓐꓰ ꓟꓲꓽ ꓔꓯ ꓢꓯꓼ ꓕꓴ ꓗꓷ ꓟ ꓪꓴꓸ ꓠꓬꓲ ꓬꓲ ꓔꓯ ꓡꓽ ꓞꓳ ꓮꓽ ꓟꓬꓹ ꓛꓲ ꓢꓷꓸ ꓡꓰˍ ꓟ ꓟꓲꓽ ꓥ ꓡꓳ꓿ ꓕꓲ ꓠꓬꓲ ꓙꓳˍ ꓕꓯ ꓲ-ꓙꓲ ꓗꓴꓷꓼ ꓗꓪ ꓐꓰ ꓢꓯꓸ ꓐꓬꓱꓽ ꓔꓯ ꓪꓰ ꓓꓵꓽ ꓢꓴ ꓐꓴ ꓗꓪ ꓐꓰ ꓢꓲ-ꓢ ꓚꓱꓹ ꓔꓯ ꓐꓬꓱꓽ ꓓꓵꓽ ꓗꓷ ꓟ ꓪꓴꓸ ꓠꓬꓲ ꓡꓽ ꓞꓳ ꓮꓽ ꓟꓬꓹ ꓛꓲ ꓢꓷꓸ ꓡꓰˍ ꓟ ꓟꓲꓽ ꓥ ꓡꓳ꓿ ꓖꓳ ꓗꓸ ꓠꓯꓸ ꓬꓲ ꓔꓯ ꓠꓬ ꓲ-ꓙꓲ ꓗꓴꓷꓼ ꓔꓯ ꓙꓵꓽ ꓢꓴ ꓢꓲ ꓒ ꓡꓰ ꓬꓲ ꓔꓯ ꓟꓲ ꓓꓳ ꓖꓶ ꓒꓴꓽ ꓗꓹ ꓬꓰ ꓢꓲ ꓠꓬꓲ ꓡꓯꓼ ꓫꓴ ꓖꓶ ꓗꓷ ꓟ ꓟꓲꓽ ꓥ ꓡꓳ꓿ ꓟꓶꓽ ꓛꓲ ꓟ ꓕꓲ ꓣꓳ ꓠꓬ ꓤ ꓑꓸ ꓤ ꓡꓰ ꓐꓰ ꓖꓪꓽ ꓔ ꓢꓲ ꓠꓬꓲ ꓮ ꓡꓲ ꓐꓰ ꓞꓳ ꓙꓳ ꓢꓯꓸ ꓔꓬ ꓗꓷ ꓟ ꓚꓱꓹ ꓔꓯ ꓔꓯ ꓢꓳ ꓓꓴ ꓮꓽ ꓟꓬꓹ ꓛꓲ ꓙꓳˍ ꓟ ꓪꓴꓸ ꓠꓬꓲ ꓟꓲ ꓠꓯ ꓡꓽ ꓞꓳ ꓮꓽ ꓟꓬꓹ ꓥ ꓟꓲ ꓬꓲ ꓔꓯ ꓟꓲ ꓓꓳꓽ ꓖꓶˍ ꓟ ꓟꓲꓽ ꓥ ꓡꓳ꓿ ꓕꓱ ꓟ ꓠꓬ ꓟꓹ ꓟ ꓕꓲ ꓣꓳ ꓠꓬ ꓟꓲ ꓠꓯ ꓗꓪ ꓟꓽ ꓙꓳ ꓙꓳ ꓮ ꓡꓲ ꓐꓰ ꓢꓯꓸ ꓔꓬ ꓗꓷ ꓟ ꓟꓲꓽ ꓬꓲꓻ ꓤ ꓗꓷ ꓟ ꓑꓶꓸ ꓓꓴ ꓬꓲ ꓔꓯ ꓟꓲ ꓓꓳꓽ ꓖꓶ ꓒꓴꓽ ꓗꓹ ꓬꓰ ꓗꓷ ꓟ ꓟꓲꓽ ꓥ ꓡꓳ꓿ ꓮ ꓟꓶ ꓟ ꓙꓵꓻ ꓗꓪ ꓢꓲ-ꓢ ꓠꓬ ꓤ ꓑꓸ ꓤ ꓡꓰ ꓐꓰ ꓢꓯꓸ ꓔꓬ ꓟ ꓠꓬ ꓫꓵꓻ ꓗꓪ ꓛꓲ ꓢꓯꓸ ꓔꓬ ꓠꓹ ꓟ ꓐꓱ ꓐꓯ ꓗꓷ ꓟ ꓟꓲꓽ ꓥ ꓡꓳ꓿ ꓮꓽ ꓟꓶ ꓟꓽ ꓙꓵꓻ ꓗꓪ ꓠꓬ 167 ꓘꓳꓼ ꓙꓳ ꓡꓰˍ ꓟ ꓟꓶꓽ ꓛꓵꓽ ꓟ ꓕꓲ ꓣꓳ ꓠꓬ ꓜꓽ ꓑꓸ ꓤ ꓐꓯ ꓞꓶꓽ ꓖꓪꓽ ꓔ ꓢꓲ ꓠꓬꓲ ꓢꓯꓸ ꓔꓬ ꓢꓴˍ ꓟꓲ ꓥ ꓡꓳ꓿ ꓬꓲ ꓢꓯꓸ ꓔꓬ ꓠꓹ ꓟ ꓐꓱ ꓶ ꓟꓲ ꓔꓯ ꓥ ꓟꓲ ꓕꓲ ꓠꓬꓲ ꓡꓰ ꓕꓲ ꓠꓬꓲ ꓮꓽ ꓟꓬꓹ ꓛꓲ ꓢꓯꓼ ꓕꓴ ꓢꓲ ꓠꓬꓲ ꓟꓲꓽ ꓬꓰ ꓢꓴ ꓕꓲ ꓣꓳˍ ꓟꓲ ꓥ ꓡꓳ꓿ ꓢꓲ-ꓢ ꓠꓬ ꓲ-ꓙꓲ ꓗꓴꓷꓼ ꓗꓪ ꓤ ꓟꓶ ꓤ ꓐꓴ ꓪꓺ ꓙꓴꓽ ꓪꓽ ꓙꓳˍ ꓟ ꓙꓴꓽ ꓪꓽ ꓔꓯ ꓓꓰꓽ ꓢꓴ ꓕꓲ ꓣꓳˍ ꓟꓲ ꓥ ꓡꓳ꓿ ꓬꓲ ꓠꓬ ꓤ ꓟꓶ ꓤ ꓐꓴ ꓪꓺ ꓙꓴꓽ ꓪꓽ ꓙꓳˍ ꓟ ꓔꓯ ꓫꓸ ꓕꓱ ꓘꓶꓽ ꓗꓪ ꓐꓰ ꓟꓽ ꓫꓸ ꓕꓱ ꓕꓱ ꓬꓲ ꓠꓬ ꓟꓲꓽ ꓗꓪ ꓐꓰ ꓬꓲ ꓟꓸ ꓖꓶ ꓢꓴ ꓞꓳ ꓙꓳ ꓚꓱꓹ ꓗꓪ ꓐꓰ ꓟꓸ ꓖꓶ ꓢꓴ ꓕꓲ ꓣꓳˍ ꓟꓲ ꓥ ꓡꓳ꓿ ꓟꓲ ꓠꓯ ꓗꓪ ꓤ ꓟꓶ ꓤ ꓮꓽ ꓟꓬꓹ ꓠꓬ ꓮꓽ ꓟꓬꓹ ꓛꓲ ꓫꓸ ꓓꓴ ꓟꓶꓽ ꓓꓴ ꓔꓳꓹ ꓜꓳꓽˍ ꓟ ꓪꓴꓸ ꓠꓬꓲ ꓤ ꓟꓶ ꓤ ꓐꓴ ꓮꓽ ꓙꓵ ꓔꓯ ꓤ ꓑꓸ ꓤ ꓐꓴ ꓐꓰ ꓕꓲ ꓡꓬ ꓪꓺ ꓙꓴꓽ ꓪꓽ ꓙꓳ ꓠꓹ ꓟ ꓐꓱ ꓶ ꓪꓺ ꓙꓴꓽ ꓪꓽ ꓖꓶ ꓠꓹ ꓟ ꓐꓱ ꓶ ꓐꓯ ꓔ ꓟ ꓟꓲ ꓥ ꓡꓳ꓿ ꓠꓲꓹ ꓠꓴˍ ꓟ ꓮꓽ ꓐꓽˍ ꓟ ꓬꓲꓼ ꓤ ꓠꓬꓲ ꓤ ꓐꓴ ꓣꓳꓽ ꓡꓳꓸ ꓟꓳ ꓗꓷˍ ꓟ ꓢꓯꓸ ꓐꓬꓱꓽ ꓠꓬ ꓟꓶꓽ ꓛꓵꓽ ꓟ ꓕꓲ ꓣꓳ ꓠꓬ ꓮ ꓡꓲ ꓐꓰ ꓢꓯꓸ ꓔꓬ ꓗꓷˍ ꓟ ꓔꓯ ꓣꓳꓽ ꓡꓳꓸ ꓟꓳ ꓗꓷˍ ꓟ ꓟꓲ ꓥ ꓡꓳ꓿ ꓣꓳꓽ ꓔꓯ ꓞꓲ ꓣꓳˍ ꓟ ꓙꓲ ꓗꓪ ꓐꓰ ꓠꓬꓲꓸ ꓠꓬꓲ ꓗꓪ ꓛꓲ ꓟꓲꓽ ꓬꓰ ꓚꓸ ꓖꓶ ꓡ ꓢꓴ ꓣꓳꓽ ꓐꓹ ꓐ ꓟꓹ ꓟ ꓔꓯ ꓠꓲꓹ ꓠꓴ ꓓꓴ ꓬꓰ ꓡꓯ꓾ ꓣꓳꓽ ꓐꓹ ꓐ ꓟꓹ ꓟ ꓔꓯ ꓒꓵꓽ ꓓꓴ ꓬꓰ ꓡꓯ꓾ ꓬꓲ ꓪꓽ ꓔꓯ ꓟꓲꓽ ꓬꓰ ꓙ ꓔꓳꓹ ꓙ ꓓꓴ ꓬꓰ ꓡꓯ꓾ ꓣꓳꓽ ꓐꓹ ꓐ ꓟꓹ ꓟ ꓔꓯ ꓠꓬꓲꓸ ꓠꓬꓲ ꓗꓪ ꓐꓰ ꓮꓽ ꓘꓶꓸ ꓛꓲ ꓒꓵꓽ ꓢꓲ ꓠꓬꓲ ꓠꓲꓹ ꓠꓴ ꓓꓴ ꓬꓰ ꓡꓯ꓾ ꓣꓳꓽ ꓐꓹ ꓐ ꓟꓹ ꓟ ꓐꓯ ꓘꓶꓽ ꓔꓯ ꓠꓽ ꓡꓳꓹ ꓓꓴ ꓬꓰ ꓡꓯ꓿ ꓙꓲ ꓖꓴ ꓙꓳˍ ꓟ ꓢꓯꓸ ꓐꓬꓱꓽ ꓮꓽ ꓟꓬꓹ ꓬꓰ ꓐ ꓡ ꓠꓹ ꓟ ꓐꓱ ꓶ RVA Facebook, YouTube, Twitter, Instagram, website ꓗꓪ ꓡꓯꓼ ꓫꓬꓹ ꓗꓳ ꓟꓯꓸ ꓮꓽ ꓟꓬꓹ ꓬꓰ ꓖꓶ ꓓꓴ ꓬꓰ ꓡꓯ꓿ ꓛꓲ ꓡ ꓟ ꓕꓲ ꓫꓵꓽ ꓠꓽ ꓗꓪ ꓝꓮꓲ ꓜꓲ ꓡꓯꓽ ꓘꓳ ꓓꓴ ꓬꓰ ꓡꓯ꓿ ꓠꓸ ꓡꓳꓸ ꓘꓳ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓴ ꓪ꓿